ᐅᓐᓄᒃ ᕿᒪᕝᕕᒃᑯᑦ ᑕᑯᒃᓴᐅᓂᐊᖅᑐᑦ ᐋᖅᑭᒃᓱᖅᑕᐅᓂᑯᑦ ᕿᖏᕐᓗᓂᕐᒥᑦ, ᐃᒡᓗᓕᖕᒥᑦ, ᐊᒻᒪᓗ ᑕᓗᕐᔪᐊᓂᑦ. ᑐᙵᓱᒋᑦᓯ ᕿᒪᕝᕕᒃᑯᑦ ᑕᑯᒃᓴᐅᓂᐊᓕᕐᒥᔪᖓ ᐅᕙᖓ ᓕᐅᓴᕗᑦ ᑲᖏᕐᓗᓂᕐᒥᑦ. ᐅᓐᓄᒃ ᑕᑯᒃᓴᐅᓂᐊᖅᑐᑦ ᑖᒻᓇ ᓯᕗᓪᓕᖅᐹᖅ ᑲᖏᕐᓗᓂᕐᒥᑦ ᐋᖅᑭᒃᓱᖅᑕᐅᓂᑯᖅ ᑕᒥᓂᒃ ᑲᓴᓪᓗᐊᖅ ᐱᕈᔭᖏᕐᒥᑦ ᐅᓂᑉᑳᖅᑎᓪᓗᒍ. ᐊᑏ ᑕᐅᑐᓚᐅᕐᒥᓚᕗᑦ. ᐅᕙᖓ ᑲᖏᕐᓗᓂᕐᒥᑦ ᐊᕐᕕᐊᒥᐅᑕᐅᒐᓗᐊᖅᑐᖓ ᐱᕈᔪᓱᐊᕌᖓᒥ ᑕᐃᑉᓱᒪᓂ ᑕᒡᔭᕐᓇᐅᓕᕌᖓᑦ. ᑕᒫᓂ ᐋᒐᔅᑎᒥ 3-ᓂᖔᖅ ᐊᑐᕆᐊᓚᐅᓐᓈᖅᑳᖅᑎᓐᓇᒍ ᐃᓛᒃ ᑕᒡᔭᕆᐊᖅᐸᓚᐅᕋᑉᑕ. ᑕᒪᓐᓇ ᖃᐅᔨᒪᓚᐅᕋᑉᑎᒍ ᐱᕈᔭᖃᕆᐊᖃᕈᒫᕐᓂᐅᒃ ᓇᓪᓕᕈᒫᕐᓂᖓ. ᐃᓛᓐᓂ ᒪᒪᐃᓪᓗᑎᓪᓗ, ᐃᓛᓐᓂᓗ ᑎᐱᖃᖅᖢᑎᒃ, ᑎᐱᖃᓗᐊᙱᖦᖢᑎᒃ. ᐃᓛᓐᓂᓗ ᐊᐅᔭᓕᑦᓯᐊᕚᓗᒃ ᑎᐱᕈᔭᑦ ᒪᑯᐊ ᐊᑐᖅᑕᑐᖃᕕᓂᕆᔭᑉᑎᒍ. ᓂᕿᐅᑉ ᐱᕈᓯᒪᓂᖓ ᑖᒻᓇᑑᙱᒻᒪᑦ. ᓂᕿᑉᑕᐅᖅ ᐱᕈᔭᖅ ᐄᓂᐊᕐᓗᒍ ᐃᒍᓇᐅᓂᖅᓴᒥ ᓂᕆᓱᐊᖅᑐᓂ ᒪᑦᓴᐅᕙᓚᐅᕐᒥᒻᒪᑦ ᑕᐃᑉᓱᒪᓂ. ᑭᓯᐊᓂ ᐱᕈᔩᒥᐊᕈᐊᕐᓗᓂ ᐅᔾᔨᖅᑐᙱᓪᓗᓂ ᒫᓂ ᖃᓂᑦᑐᒥ ᐱᕈᔩᓱᐊᑦᓯᐊᒥᐊᕐᓗᓂ. ᒫᓂ ᓇᓂᑭᐊᖅ ᖃᓂᑦᑐᒥ ᕿᓂᖅᑳᕐᓗᓂ ᐃᓚᖏᑦ ᒥᖅᑯᓯᖃᓚᐅᕋᑉᑕ. ᑕᐃᑲ ᐱᕈᔪᕕᒃᑲᑦᓯᐊᔫᓂᐊᑦ ᐊᒻᒪ ᑕᐃᑲ. ᐃᓱᒪᙱᒥᐊᖅᑐᓂ, ᐃᖅᑯᓗᒥᐊᕆᐊᖅᑐᓂ, ᐱᕈᔭᖃᕈᐊᔪᐊᕐᓗᓂ, ᐱᕈᒃᓴᖅᑖᙱᑦᑐᓂ, ᓂᕿᑦᓯᐊᔫᓪᓗᑎᒃ ᐊᔪᕐᓇᕐᒪᑦ ᐱᕈᒃᓴᒥᒃ, ᐅᓕᒃᐸᑦ ᐊᒥᐊᓂᒃ ᐊᓱ, ᐅᕝᕙᓘᕝᕙ ᓄᓇᒥᒃ ᐅᓕᒡᓗᒍ. ᑕᒪᓐᓇ ᓂᕆᔨᑦᓯᕐᓇᖅᑐᓚᐅᕐᓗᓂᖅᓴᐅᒻᒪᑦ ᐱᕈᔩᙱᑦᑐᓂᒥᒃ. ᐱᕈᔩᙱᑦᑕᕌᖓᑉᑕ ᐃᒃᓯᓇᐃᓪᓗᐊᓂᖅᓴᐅᕙᓚᐅᖅᑑᔭᕋᑉᑕ ᓂᕿᓂᒃ. ᑐᒃᑐᖃᑦᑐᐊᕌᖓᑦ, ᐅᕝᕙᓘᓐᓃᑦ ᑐᒃᑐᖃᓗᐊᙱᒃᑳᖓᑦ, ᐊᔾᔨᒌᒃᑎᒥᐊᓚᐅᕋᑉᑎᒍ ᐱᕈᒃᓴᓂᒃ ᖃᓂᓈᕆᐊᕐᓗᒍ ᐃᓱᒪᖃᔪᓚᐅᕋᑉᑕ ᐃᓚᖏᑦᑎᒍᑦ. ᒫᓂᒥᐊᖅ ᐱᕈᒃᓴᐃᑦᑐᒥᐊᒥ ᐊᔪᕐᓇᕌᖓᑦ, ᐊᔪᕐᓇᕐᒪᑦ ᑕᕝᕙ ᐱᒥᐊᓕᕋᓗᐊᕐᓗᒍ. ᓂᕿᑦᓯᐊᕐᓂᒃ ᐱᕈᔭᖃᒃᑲᓐᓂᕈᐊᕌᖓᑕ ᐱᕈᒃᓴᓕᖕᒧᑦ ᖃᒡᓕᑎᖅᖢᒋᑦ ᐃᓚᖏᑦ ᑐᒃᑐᓕᕆᒋᐊᓵᔪᓚᐅᕐᒪᑕ. ᐅᕝᕙᓘᓐᓃᑦ ᑕᐃᑲᓃᑉᐸᑦ ᕿᕐᓄᖕᒧᑦ ᑕᑯᔭᐅᑉᐸᑕ ᐱᕈᔭᒃᓴᐅᓗᑎᒃ ᐅᔭᖅᑲᓂ, ᖄᒥᓘᓐᓃᑦ ᐅᔭᖃᕐᓇᒥ. ᑕᕝᕙ ᐱᕈᔩᒋᐊᕌᖓᑉᑕ ᑭᓯᐊᓂᑉᑕᐅᖅ ᐱᕈᑦᓯᐊᕆᐊᔪᐊᕐᓗᒋᑦ ᐱᕈᓗᑦᑐᐊᕌᖓᑕ ᐊᑯᑦᑐᒫᕐᓗᑎᒃ ᐱᕈᖏᑦ ᐱᕈᓪᓗᐊᙱᑦᑐᐊᕌᓂ ᒪᒪᐃᓕᐊᓚᓂᖅᓴᐅᒻᒪᑕ ᑕᒫᓂ ᐋᒡᒐᓯ 10-ᖅᐸᔪᐊᖓᓂ ᐱᕈᒑᓐᓂ ᕿᑎᐊᓂ ᑕᖁᓛᓂ. ᑕᒫᓂ ᒪᒪᐃᓕᐊᓚᓂᖅᓴᐅᒻᒪᑕ ᐅᑯᐊ ᐱᕈᖏᑦ ᐅᑉᓯᙱᑦᑐᐊᕌᖓᒥᒃ. ᒫᖓ ᐆᓇᕐᓂᕐᒥᒃ ᑖᓐᓇ ᐆᓇᖅᑎᑕᐅᒍᒪᑕ ᐅᔭᕋᐃᑦ ᐃᓴᙱᐅᒪᔮᕐᓗᑎᒃ. ᐃᓛᓐᓂ ᑕᒪᓐᓇ ᐊᓄᕆᑭᒃᑳᖓᑦ ᑎᐱᒧᑦ ᐱᕈᔭᐅᑉ ᑎᐱᐊᓄᑦ ᐱᕈᓗᑦᑐᐊᕌᖓᑦ ᓈᒻᒪᒍᑦᑕᐅᕙᙱᓚᐅᕐᒥᒻᒪᑦ. ᐱᕈᑦᓯᐊᕿᒪᑦᑐᐊᕌᖓᑕ ᑐᐊᐸᐅᔭᕐᓂᒃ ᐱᕈᔪᕕᒃᓴᖅᓯᐅᖅᑐᓂ. ᑕᒪᒃᑯᐊ ᑐᐊᐸᐅᔭᕐᓂᐅᕋᐅᙱᑦᑐᑦ ᐅᔭᖅᑲᑦ, ᐅᔭᕋᐅᔭᔪᐃᑦ. ᑎᐃᑦᑑᒑᑕᐅᑦᑐᐊᖅ. ᑕᕼᐊᒻᓇ ᓂᕿᐅᑉ ᐊᑖᓂ ᑐᙵᓂᐅᓂᐊᖅ. ᑕᑲᑦᑯᐊ ᐊᑖᓂ ᐱᑦᓯᕇᑦᑑᑎᑦ ᐱᕈᓕᕝᕕᒃᓴᒥᒃ ᐋᖅᑭᒃᓱᐃᔪᓂ ᐱᑦᓯᕇᑦᑑᑕᐅᓕᕌᖓᑕ ᑕᑲᑦᑯᐊ ᐅᔭᕋᐃᑦ. ᑕᑲᑦᑯᓄᖓ ᓂᐱᑦᓴᒫᕐᒪᑦ ᕿᕿᓕᕈᒥ ᖁᐊᕈᓂ. ᑭᓯᐊᓂᑦᑕᐅᖅ ᑕᒪᐅᓇ ᐊᑯᓐᓂᖃᓚᙱᑦᑎᒍᑦ ᖃᐅᖅᓯᐊᕈᑎᒃᓴᓂᒃ ᐃᓪᓕᕆᓐᓈᖅᖢᒋᑦ. ᐃᓛᓐᓂᓕ ᐱᕈᔪᕙᓚᐅᕋᒪ. ᑕᒪᓐᓇ ᐱᕈᐃᔮᓂᒃᐸᑦ. ᐅᑭᐅᒃᑯᑦ ᐊᖁᔨᐅᒃᑯᑦ ᐱᕈᐃᔮᓂᒃᐸᑦ. ᐅᐊᔾᔨᒋᐊᓐᓈᕈᒃᑯ ᖃᐅᖅᓯᒫᑕᕐᒪᑦ. ᑕᕼᐊᒻᓇ ᐊᑖ ᓴᓇᓯᒪᑦᓯᐊᕋᒥ. ᐃᓚᖏᑦ ᐱᓇᐃᔾᔪᐊᓄᑦ ᐃᓕᓯᒥᐊᖅᖢᓂ ᐱᕈᔭᔪᓂ ᐊᒃᓱᕈᓐᓇᖅᑑᒻᒪᑦ. ᑕᒪᒃᑯᐊ ᐱᕈᔪᕙᖕᓂᐊᓕᓵᕐᒪᑕ, ᖃᐅᔨᒪᔭᕆᐊᖃᕐᓂᐊᕐᒪᑕ. ᐱᕈᔭᖃᕐᓂᐅᑉ ᒥᒃᓵᓄᑦ. ᐱᕈᑦᓯᐊᑦᑐᐊᕌᓂ ᐱᕈᒋᒃᓯᔪᒋᑦ. ᑕᒪᑦᑐᒥᖓ ᐊᓄᕋᐃᓐᓇᕐᒧᑦ ᓱᐴᕋᐅᔭᓕᕌᖓᑕ ᐱᕈᔭᐅᑉᓗᑎᒃ ᑎᐱᖓ ᑕᒪᔾᔭ ᐊᐅᔭᓕᖅᑯᓐᓂᓕᖅᐸᓪᓕᐊᓂᖓ ᓴᓇᓯᒪᑦᓯᐊᑐᐊᔪᒻᒪᑦ. ᐱᕈᑦᓯᐊᖅᓯᒪᑦᑐᐊᕌᖓᒥ. ᐊᒻᒪ ᐱᕈᑦᓯᐊᖅᓯᒪᑦᑐᐊᕌᖓᒥ ᓂᕆᔭᐅᕋᓚᐃᓐᓇᖅᑲᐅᒻᒪᑕ ᓱᓇᓂᒃ ᑎᕆᐊᓂᐊᓂᒃ ᑎᕆᐊᕐᓂᒃ. ᑕᒪᐅᓇ ᐊᑯᓐᓂᖓᑎᒍᑦ ᐱᕈᑦᓯᐊᖅᓯᒪᑦᑐᐊᕌᖓᑕ ᑎᕆᐊᕋᓗᐃᑦ ᓂᕆᓱᐊᑦᑐᐊᔪᒻᒪᑎᒋᑦ ᑎᕆᐊᓂᐊᕋᓗᐃᑦ. ᑭᓯᐊᓂ ᑕᒪᓐᓇ ᐅᔭᖅᑲᓂᒃ ᐅᑉᓯᑲᑦᓯᐊᖅᖢᒍ ᑕᒪᓐᓇ ᐅᔭᕋ ᑭᓪᓚᖃᖅᐸᓂ ᒥᑭᓐᓂᖅᓴᒥ ᑖᒻᓇ ᐃᒥᒃᖢᒍ. ᐱᕈᔪᑦᓯᐊᔪᓴᑦᑐᐊᔪᓚᐅᕐᒪᑕ. ᑕᒪᒃᑯᐊ ᐱᕈᔪᕙᖕᓂᐊᓕᓵᕐᒪᑕ ᖃᐅᔨᒪᔭᕆᐊᖃᕐᓂᐊᕐᒪᑕ. ᐃᒡᓗᓕᖕᒥᑦ ᐋᖅᑭᒃᓱᖅᑕᐅᓂᑯᖅ Jake Kalluup ᐋᖅᑭᒃᓱᓚᐅᖅᑕᖓᑦ ᐃᖑᓪᓚᕇᓕᕆᔩᑦ ᒥᒃᓵᓄᑦ ᐅᓂᑉᑳᖅᑎᓪᓗᒋᑦ ᑕᐅᑐᓚᐅᕐᒥᓚᕗᑦ. ᐊᐅᔭᐅᓚᐅᖅᑐᖅ August 7 ᐊᑐᖅᑎᓪᓗᒍ. ᑖᒃᑯᐊ ᐃᖑᓪᓚᕆᒃᑯᑦ ᑕᕝᕙᓂ ᐃᒡᓗᓕᖕᒥ ᐃᓕᓐᓂᐊᕆᐊᖅᑎᑦᑎᓚᐅᕐᒥᖕᒪᑕ ᐃᓕᓐᓂᐊᖅᑎᐅᔪᓂᒃ ᐊᕐᓇᓂᒃ ᐊᖑᑎᓂᒡᓗ. ᐊᒻᒪᓗ ᑕᒪᒃᑯᓂᖓ ᐃᓄᒃᓯᐅᑎᓂᒃ ᐃᓕᓐᓂᐊᕈᒪᔪᓂᒃ. ᑐᒃᑐᑦ ᐊᒥᖏᓐᓂᒃ ᐳᐃᓖᓪᓗ ᕿᓯᖏᓐᓂᒃ ᐊᓐᓄᕌᖑᔪᓐᓇᖅᑐᓂᒃ ᑕᒫᓂ ᐅᑭᐅᖅᑕᖅᑐᒥ. ᐊᓯᖏᓐᓂᒡᓗ ᐃᓕᓐᓂᐊᕈᑕᐅᔪᓐᓇᖅᑐᓂᒃ. ᑖᒃᑯᐊ ᐃᓕᓐᓂᐊᖅᑎᐅᔪᑦ ᐃᑯᒪᓕᒡᔪᐊᒃᑯᑦ ᐊᒡᓴᖅᑕᐅᕋᓪᓚᓚᐅᖅᖢᑎᒃ ᑕᐅᕗᖓ ᓄᓇᒋᓂᐊᖅᑕᖏᓐᓄᑦ. ᑖᒃᑯᐊ ᐃᓕᓐᓂᐊᖅᑏᑦ 24-ᖑᓚᐅᕐᒪᑕ ᐃᓕᓴᐃᔭᖅᑐᖅᑐᓪᓗ ᐃᓐᓇᐃᑦ ᐊᖑᑎᑦ 4 ᐊᒻᒪᓗ ᐊᕐᓇᑦ 4-ᐅᒋᓪᓗᑎᒃ. ᒫᓐᓇ ᑕᑯᒃᓴᐅᑎᑦᑎᓂᐊᖅᑐᒍᑦ ᐃᓕᓴᐃᔨᐅᓚᐅᖅᑐᑦ ᐃᓚᖓᓐᓂᒃ ᐅᖃᓪᓚᒃᑎᓪᓗᒍ ᐊᒻᒪᓗ ᐱᓕᕆᑎᓪᓗᒋᑦ. ᑖᓐᓇ ᐋᓂᑲᑉᐱᐊᓇᖅ ᑕᕝᕙᓂ ᐃᒡᓗᓕᖕᒥᐅᑕᐅᔪᖅ ᐅᖃᐅᓯᕆᔪᒪᔭᒥᓂᒃ ᐊᐱᖅᑯᑕᐅᔪᓂᒡᓗ ᐅᖃᓪᓚᒃᑎᓪᓗᒍ ᑐᓴᕐᓂᐊᕋᑦᑎᒍ. ᑖᓐᓇᑦᑕᐅᖅ ᐃᖏᐅᖅᑎᐅᓲᖑᒻᒥᖕᒪᑦ ᕿᓚᐅᔾᔭᖅᑐᖃᖅᑎᓪᓗᒍ. ᒫᓐᓇ ᑖᒃᑯᐊ ᐋᓂᑲᑉᐱᐊᓇᖅ ᐊᒻᒪᓗ ᐅᐃᖓ George ᑲᑉᐱᐊᓇᖅ ᐃᙱᑐᐃᓐᓇᖅᑎᓪᓗᒋᑦ ᐱᓯᕐᒥᒃ ᑐᓵᓚᐅᑲᒡᓚᕗᑦ ᑐᙵᓱᒋᑦᑎ. ᐅᕙᖓ ᐊᑐᖓᒃᓴᖅᑖᓪᓚᕈᕕᑦ. ᐃᕝᕕᑦ. ᐅᕙᖓ ᐃᒡᓗᓕᓐᓇ ᐊᑐᖓᒃᓴᖅᑖᓪᓚᕈᕕᑦ. ᐅᓇ ᐊᕐᓇᐃᓐᓂᒃ. ᐅᕙᖓ ᐊᕐᓇᐃᑦ. ᐊᕐᓇᐃᓐᓂᐅᖃᑎᒃ. ᑖᓐᓇ ᐅᕙᖓ ᐊᑐᖓᒃᓴᖅᑖᓪᓚᖅᐸᑦ. ᓇᑦᑎᖅ ᐅᕙᖓ ᐊᑐᖓᒃᓴᖅᑖᓪᓚᖅᐸᑦ. ᑲᒥᒃᓴᖅᑖᕈᔅᓯ ᐅᑭᐅᖅ ᐊᑐᖓᒃᓴᖃᐅᔮᕐᓗᒍ. ᑕᒪᓐᓇ ᐃᒪᓐᓇᐃᓕᒍᓐᓂ. ᕿᓚᖏᒃᑲᓗᐊᕐᓗᒍ ᑕᕝᕙ ᑖᓐᓇ. ᒥᖅᑯᑎ ᐃᒪᐃᓕᖓᑐᐊᖅᐸᑦ. ᐃᒪᓐᓇᐃᓕᖓᑐᐊᖅᐸᑦ ᒥᖅᑯᑎ ᐃᖃᑎᖅᐸᓪᓕᐊᓂᐊᖅᐸᑦ. ᐊᒃᓱᓗᐊᕋ ᑕᐃᒪᐃᓕᖓᓄᐊᖅᑕᐃᓕᒍ. ᑕᐃᒪᐃᓕᖓᓄᐊᖅᑕᐃᓕᒍ ᐃᖃᑎᕆᐊᑭᑦᑐᑯᓘᒻᒪᑦ. ᑕᒪᐅᖓ ᐃᓕᓐᓂᐊᕆᐊᖅᑎᑦᑎᖃᑕᐅᓯᒪᒐᕕᑦ ᓇᓃᓐᓇᑕ. ᑲᖏᐊᖓᓃᑦᑐᒍᑦ. ᑕᓯᐅᔭ ᐃᓚᖓᓂ ᑲᖏᐊᖓᓂ. ᐅᓇ ᓄᓇᖃᕐᕕᕕᓃᑦᑐᖃ? ᓄᓇᒋᔭᕗᑦ ᑐᒃᑐᓕᐊᖅᑐᖅ, ᐃᒡᓗᓕᖕᒥᐅᓂᒃ ᖃᐅᔨᒪᔭᐅᑦᑎᐊᖅᑐᕐᓕ? ᐃᓗᐊᓪᓚᒻᒥᖃ, ᐅᕙᖓᑦᑕᐅᖅ ᖃᐅᔨᒪᙱᑦᑐᐊᕋᓗᐊᖅᑕᕋ. ᐃᓂᓯᕝᕕᒃᓴᖃᕋᙱᓪᓚᕋᒃᑯ, ᐊᒥᕐᒥᒃ ᐸᐅᒃᑐᕐᕕᒃᓴᖃᕋᙱᓪᓚᕋᒃᑯ. ᑕᖅᑲᖕᓂᒃ ᓯᓚᖓ ᒪᓂᕋᖓ. ᑐᒃᑐᕋᕕᓕᕆᓪᓗᓂᓕ ᓄᓇᒃᑯᒥᓇᑦᑎᐊᖅᑰᔨᙱᑦᑐᐊᓗᒃ ᑐᒃᑐᑕᖃᖃᑦᑕᖅᑎᓪᓗᒍᓕ. ᑭᓯᐊᓂ ᑐᒃᑐᑕᖃᓚᐅᓲᖑᖃᑦᑕᖅᑎᓪᓗᒍ ᑖᓐᓇ ᐃᓅᖅᑲᕕᑯᓗᒃ ᐊᓯᐅᖃᙱᒻᒪᑦ ᑕᐃᒪᓐᓇᐅᖅᑰᔨᕙᓵᖅᑐᖅ. ᖃᓄᐃᓐᓂᑯᒧᑦ ᑕᒫᓃᑉᐱᓯ ᐃᓕᓐᓂᐊᖅᑎᑦᑎᓪᓗᓯ ᐊᒻᒪ ᐱᓕᕆᔭᖅᑐᖅᖢᓯ ᐃᓄᒃᓯᐅᑎᑦ? ᐅᐸᒃᑕᐅᔪᒧᑦ ᑕᐃᔅᓯᒪ ᑕᕝᕗᖓᕋᒧᓗᓂ ᒪᓕᑐᐃᓐᓇᕋᓐᓄᓪᓕ ᐊᒃᑲᐃᓪᓗ. ᒪᓕᑲᓚᑦᑐᐃᓐᓇᖅᑐᕈᓘᓕᕋᓐᓄᒃ ᐊᖓᔪᖅᑳᖑᕙᓚᐅᕈᓛᖅᑐᖅ ᑕᐃᔅᓯᒪ. ᒪᓕᑲᓚᑦᑐᐃᓐᓇᓗᐊᓕᒧᑦ ᑕᕝᕗᖓ ᓄᓇᑖᖅᑎᑕᐅᓯᒪᔪᒍᑦ. ᐃᓕᓐᓂᐊᖅᑎᑦᑎᖃᑕᐅᒐᕕᑦ ᑖᒃᑯᐊ ᐃᓕᓐᓂᐊᖅᑎᑕᑎᑦ ᐃᓕᑦᑎᕙᓪᓕᐊᓂᖏᑦ ᓇᓗᓇᙱᑦᑐᒃᓴᐅᕙ? ᐄ, ᑖᒃᑯᐊ ᐃᓚᖏᑦ ᐃᑦᑎᐊᒻᒪᑦ ᓇᓗᓇᙱᑦᑐᑯᓗᐃᑦ. ᐊᒻᒪᓗ ᐊᐱᖅᓱᕆᐊᓵᐃᓐᓈᕈᓱᙱᓪᓗᑎᒃ. ᐊᓕᐊᓇᐃᑦᑎᐊᖅᑐᑦ ᐃᓕᓐᓂᐊᖅᑎᓪᓗᒋᑦ. ᑭᓯᐊᓂ ᐃᓕᓐᓂᐊᖅᑎᑦᑎᓕᓴᖃᑦᑎᐊᙱᑦᑐᒍᑦ ᐊᒥᐅᑎᖃᙱᓗᐊᖅ, ᐊᒻᒪ ᐃᕙᓗᖃᙱᓗᐊᖅ. ᑕᒪᒃᑯᓂᖓ ᐃᓕᓐᓂᐊᖅᑎᑦᑎᓴᖃᑦᑎᐊᙱᑦᑐᒍᑦ ᑐᓐᓄᖃᙱᓪᓗᑎᓪᓗ. ᑕᐃᒪᓐᓇᐅᓂᖏᓐᓇᖅ. ᐊᓄᕌᖏᓐᓇᐅᔭᓗᐊᕐᓂᑯᒧᓪᓗ ᑕᖅᑳᓂ ᓯᓚᒥ ᐱᓕᕆᕕᒡᔪᐊᒻᒪᕆᒃ ᐃᒐᓐᓇᙱᑉᐸᓵᖅᑰᔨᓪᓗᓂ. ᑕᐃᒪᓐᓇᐃᑦᑑᒻᒪᑦ. ᑭᓯᐊᓂ ᐃᓪᓗᒃᑐᐱᐅᒃ ᑭᓯᐊᓂ ᐃᓪᓗᐊᒍᓂ ᕿᓕᐅᖃᑦᑕᕋᑦᑕ. ᑕᐃᒪᓐᓇᐃᑦᑑᔪᒍᑦ. ᐅᕙᖓᓕ. ᑕᐃᔅᓱᒪᓂᑎᑑᓗᕈᓂ ᑖᒃᑯᐊ ᐃᓄᒃᓯᐅᑎᓂᒃ ᑐᑭᓯᐊᔪᐊᓘᐸᓗᒐᔭᖅᑐᒃᓴᐅᕙ? ᐃᑦᑎᐊᒻᒪᕆᒃ. ᑐᑭᓯᐊᕐᓗᓪᓚᐱᒃᑐᕈᓗᐃᑦ, ᑐᑭᓯᐊᕐᓗᓪᓚᐱᒃᑐᖅ ᐃᓅᓗᐊᒧᑦ. ᑕᐃᔅᓯᒪᓂᐅᒐᓗᐊᖅᑎᓪᓗᒍ ᑐᑭᓯᐊᓪᓚᐱᖃᑦᑕᖅᑐᑦ. ᑐᑭᓯᑯᓗᓴᕋᖓᒻᒪᑦ ᐱᓇᔪᖃᑦᑕᖅᑯᖅ ᑕᐃᒪᓐᓇᐃᑦᑐᓂᒃ. ᑐᑭᓯᑎᒃᑲᓐᓂᕈᓐᓇᖅᐱᖓ ᖃᓄᐃᒻᒪᑦ ᐃᓄᐃᑦ ᐱᖅᑯᓯᖓ ᐊᓱᐃᔭᕆᐊᖃᙱᓪᓚᖅᐸᕗᑦ? ᑕᒪᓐᓇ ᐃᒃᑮᖑᓗᐊᕐᓂᖓ ᓄᓇᕗᑦ. ᑕᒪᓐᓇ ᐅᑭᐅᖅᑕᖅᑐᖅ ᐃᒃᑮᖑᓗᐊᕐᓂᖓᓄᑦ. ᑕᒪᒃᑯᐊ ᐅᑭᐅᒃᑯᑦ ᐊᑐᖅᑕᐅᖃᑦᑕᕐᓂᐊᖅᑐᑦ ᑕᒪᒃᑯᐊ ᔭᒐᑦᑕᕆᐊᖃᙱᓪᓚᕆᒃᐳᑦ. ᐃᒃᑮᖑᓗᐊᕐᓂᖓ ᓄᓇᕗᑦ. ᑭᖑᕕᐊᒃᓯᒧᑦ ᑕᐃᒃᑯᐊ ᖁᐊᖅᓵᕆᓗᐊᒧᑦ ᐃᒃᑮᕌᓄᑦ ᐊᓐᓄᕆᐊᖅᓯᒪᔪᐃᑦᑑᓕᕆᐊᖅᓴᖏᓐᓂᒃ. ᑕᒪᒃᑯᐊ ᐊᔪᕈᓐᓃᖅᑐᖃᓪᓚᑦᑖᖅᐸᑕ ᑕᐃᒃᑯᐊᑦᑕᐅᖅ ᐃᓕᓴᐃᔪᔪᓐᓇᖅᓯᓛᕐᒪᑕ. ᑕᒪᑐᒥᖓ ᐊᓯᐅᔭᕆᐊᖃᙱᑦᑐᑕᖃᖅᑐᖅ. ᐊᓯᐅᖁᙱᓗᐊᖅᑕᕗᑦ ᑕᒪᓐᓇ ᐊᓐᓄᕌᓕᐅᕐᓂᖅ. ᐃᒃᑮᖑᓗᐊᕐᓂᖓ ᐊᒻᒪᓗ ᐃᓅᓂᖏᑦᑕ, ᐃᓅᓂᕐᒥᒃ ᑕᑯᒃᓴᐅᑎᑦᑎᒃᑲᓐᓂᕋᔭᕐᒪᑕ ᓴᓇᐅᒐᓗᖃᕐᓂᒃ ᓴᓇᔪᓐᓇᐃᓐᓇᕈᑎᒃ. ᑕᒪᓐᓇ ᐃᓅ ᐃᓕᖅᑯᓯᖓ ᐊᓯᐅᔭᕆᐊᖃᙱᑦᑐᑎᒋᔭᖓ. ᐃᓅᓂᕐᒥᒃ ᑕᑯᒃᓴᐅᑎᑦᑎᒃᑲᓐᓂᕐᓗᒍᓗ ᐊᒻᒪᓗ ᐃᒃᑮᖑᓂᐊᓗᐊᓄᑦ ᐅᖅᑰᔪᓐ ᐊᓐᓄᕌᓕᐅᕈᓐᓇᕐᓂᐊᕐᒪᑕ ᑖᓐᓇ ᐊᓯᐅᔭᕆᐊᖃᙱᑦᑐᑎᒋᔭᖓ. ᖃᓄᐃᒻᒪᑦ ᐊᐅᓪᓛᖅᓯᒫᕐᔪᒡᓗᑎᑦ ᐃᓕᓐᓂᐊᖅᑎᑕᐅᔭᕆᐊᖃᖅᐸ ᒪᒃᑯᒃᑐᑦ? ᑕᒪᒃᑯᓄᖓ ᖃᐃᓐᓂᕐᓗᑎᓐᓂ ᐃᕐᖓᐃᓐᓇᖅ ᑕᑯᖃᑦᑕᖁᔭᐅᒧᓐᓇᐃ. ᐃᑲᓂᓕ ᐃᓱᙵᐅᑎᑯᑖᖃᑦᑕᕐᓗᒋᑦ ᖃᓇᕐᓂᕐᔪᑎᑦ ᐱᓕᕆᐊᖑᓂᕆᐊᓲᖑᓐᓂᒃ ᖃᐅᔨᔭᙱᒻᒪᑕ. ᑎᑭᔾᔭᐅᑐᐃᓐᓇᕐᓗᓂ ᐃᓕᓐᓂᐊᖃᑦᑕᕆᐊᕐᒪᑦ ᑕᒪᒃᑯᓂᖓ ᑕᑯᕗᓪᓕᐊᑐᑦ ᑕᒪᒃᑯᐊ ᐊᖑᑎᒃᑯᓗ ᐱᖁᔭᐅᓗᐊᒧᑦ. ᐊᐅᑦᑖᕆᔭᖅᑰᖃᑦᑕᖅᑐᑦ. ᐊᒻᒪᓗ ᒪᐅᖓ ᓄᓇᖃᖅᑐᒧᑦ, ᕿᔪᒃᑖᖃᖅᑐᒧᑦ, ᑕᒪᐅᙵᖅᑕᐅᓕᓯᒧᑦ. ᒪᒃᑯᐊ ᓯᐳᐃ ᐊᑐᕐᓂᐊᕋᓗᐊᖅᐸᑕ ᐃᓅᓂᓱᒍᓐᓇᖅᐹᓪᓚᕆᒻᒪᑕ ᐊᐅᔭᒃᑯᑦ. ᕿᔪᒃᑖᖅᑕᖃᙱᓐᓂᕋᓗᐊᖅᑎᓪᓗᒍ. ᑕᐃᒪᓐᓇᐅᖅᑐᖅ ᒪᒃᑯᐊ ᐊᐅᑦᑖᕈᔾᔭᐅᓕᕆᐊᖃᑦᑕᖅᑰᖅᑐᑦ. ᑕᕝᕙ ᑐᒃᑐ ᐊᒥᖓ ᐅᑭᐅᖑᒃᐸᑦ ᒥᖅᑯᖓ ᐊᔾᔨᒋᙱᓪᓚᖅᐸᖓ, ᐊᐅᔭᐅᒃᐸᑦ ᐊᔾᔨᒋᙱᓪᓚᖅᐸᖓ. ᑕᐃᒪᓐᓇ ᑐᑭᓯᐅᒪᔭᐅᒻᒥᔪᖅ ᐃᓄᒃ. ᑕᒪᓐᓇ ᐅᑭᐅᒃᑯᑦ. ᕿᑎᒪᒃᓴᖅᑯᑦ ᐅᑭᐅᒃᑯᑦ ᐊᓐᓄᕌᖅᓴᐅᓪᓗᑎᒃ. ᑭᓯᐊᓂ ᒥᑦᑐᓕᓚᑦᑐᐊᓗᒻᒪᑕ ᐃᓄᓕᓕᖅᐹᖑᒋᐊᖅᑎᒃ ᐊᑎᒋᐅᓪᓗᑎᒃ ᖁᕐᒪᖕᓂᖃᖅᑕᐅᓲᖅ ᑕᐃᒃᑯᐊ. ᐅᕙᑦᑎᑐᓪᓕ ᐃᓄᒃᑎᑐᑦ ᖁᕐᒪᖕᓂᖃᖅᑕᐅᒻᒪᑕ ᒥᑦᑐᓕᕌᖓᑕ. ᐅᑭᐅᓕᑎᒃ ᐊᑎᒋᔭᐅᓕᓵᖅᖢᑎᒃ. ᐱᒋᐊᓕᓵᖅᖢᑎᒃ ᓄᑖᖑᓪᓗᑎᒎᖅ ᒥᑦᑐᓕᓚᓲᖑᒻᒪᑕ. ᐊᐅᔭᓕᑦᑕᐃᓐᓇᕐᓂᒃ ᑕᐃᒪ ᐊᑎᒋᓴᖅᑖᕋᓱᒃᐸᒃᑲ. ᖁᕐᒪᔭᙱᑦᑐᓂᒃ. ᒪᒥᑐᔪᓂᒃ. ᑕᒪᒃᑯᐊᑦᑕᐅᖅ ᐃᒪᕐᒥᐅᑕᐃᑦ ᑕᐃᒪᓐᓇᐃᒃᑭᕙ? ᑕᒪᒃᑯᐊ ᐃᒪᕐᒥᐅᑕᐃᑦ ᒪᒫᙱᑦ ᓱᖓᖄᖏᒻᒪᑦ ᐊᔾᔨᒌᑐᐃᓐᓇᐅᖅᑰᖅᑐᑦ. ᑭᓯᐊᓂ ᒪᒫᖅᑭᓪᓗᒋᑦᑕᐅᖅ ᑲᒥᒃᓴᓕᐊᖑᕙᙱᑦᑐᑦ. ᐊᒻᒪ ᓇᑦᑎᖁᓕᒃᓴᓕᐊᖑᕙᙱᑦᑐᑦ, ᑐᐱᒃᓴᓕᐊᖑᔪᓐᓇᖅᑐᒍᓗ ᒪᒫᖅᑎᓪᓗᒋᑦ ᐃᒪᕐᒥᐅᑕᐃᑦ. ᑖᒃᑯᐊ ᐊᓱᐃᓛᒃ ᐊᒥᓕᕆᖃᑦᑕᕐᒪᑕ. ᐱᓕᕆᐊᕆᓂᐊᖅᑕᖏᑦᑕᐅᖅ ᑭᓯᐊᓂ ᑕᐃᒃᑯᓂᖓ ᐊᖑᑎᓂᒃ ᐋᖅᑭᑦᑕᐅᓚᐅᖅᖢᑎᒃ ᐊᖑᓇᓱᒃᑳᖓᒥ ᐱᖃᑦᑕᖅᑐᑦ. ᐄ, ᑖᒃᑯᐊ ᐊᖑᑎᓂᒃ ᑭᓯᐊᓂ ᐱᔭᐅᔭᕌᖓᑕ, ᑎᑭᐅᔾᔭᐅᔭᕌᖓᑕ. ᒪᑯᐊ ᐊᓐᓄᕌᒃᓴᐅᓂᖏᓪᓕ ᐃᓱᕕᑦᑕᕆᐊᖃᕐᓂᒃ ᓯᓚᐹᒃᓴᓪᓗ ᒪᑯᐊ ᐊᔾᔨᒌᙱᒻᒥᖕᒪᑕ. ᑕᐃᒪ ᐊᖑᑎᓯᐅᑦ, ᐊᖑᑎᓪᓗ ᓯᓚᐹᒃᓴᑦ ᐊᒻᒪ ᐊᓐᓄᕌᒃᓴᑐᐃᓐᓇᐃᑦ ᐊᔾᔨᒌᙱᑦᑐᓂᒃ ᐃᓂᑦᑕᕆᐊᖃᕐᒪᑕ ᑕᐃᒪ ᑕᒪᕐᒥᒃ ᐱᓕᕆᐊᕆᓱᒃᐸᑦ ᑖᒃᑯᐊᒃᑯᑦ. ᐅᐊᓴᐅᑕᐃᓗᐊᕐᓂᑯᒪ ᐊᑲᒃᑲ ᓂᐱᖃᖅᐸᓴᖅᑐᖅ, ᐄ. ᑕᕝᕗᖓ ᓄᖅᑲᑲᓚᐅᕐᓂᐊᕐᒥᒐᑦᑕ, ᑭᖑᓪᓕᕐᒥᒃ ᑖᓐᓇ ᐅᖃᓪᓚᓵᖅᑑᑉ ᐅᐃᖓ George ᑲᑉᐱᐊᓇᖅ, ᑐᓴᕐᕕᒋᓛᕐᒥᒐᑦᑎᒍ, ᒫᓐᓇᓕ ᑕᕝᕙᐅᕗᓯ. ᑕᓗᕐᔪᐊᓂᑦ ᐋᖅᑭᒃᓱᖅᑕᐅᓂᑯᖅ ᓖᓇ ᑭᖕᒥᐊᖅᑐᖅ ᐅᓂᒃᑳᖅᑎᓪᓗᒍ, Rachel ᑑᑕᓕᐅᑉ ᐋᖅᑭᒃᓱᓚᐅᖅᑕᖓᑦ ᑕᐅᑐᓚᐅᕐᒥᓚᕗᑦ. ᑐᙵᓱᒋᑦᓯ. ᑖᒃᑯᐊᓕ ᑕᓗᕐᔪᐊᕐᒥᐅᑦ ᖁᙱᐊᕐᓂᐊᓕᕐᒥᓚᖅᑯᑦ ᓯᓚᒥ ᓂᕆᑎᑕᐅᑎᓪᓗᒋᑦ, ᓂᕿᓂᒃ ᐊᓪᓚᑦᕿᓂᒃ, ᐃᒡᓘᑉᓗ ᐃᓗᐊᓂ ᐅᓚᒃᑭᒪᕋᓗᒃᑎᑕᐅᑎᓪᓗᒋᑦ. ᑖᒻᓇᓗ ᐃᓄᑐᖃᐃᑦ ᐃᓛᑦ ᓖᓇ ᑭᖕᒥᐊᖅᑐᖅ ᑕᓴᑉᓯᐅᒪ ᒥᒃᓵᓄᑦ ᐊᐱᖅᓱᕈᓐᓇᓚᐅᕋᑉᑎᒍ ᑐᓴᕆᐊᕐᕕᒋᓚᐅᕐᓚᕗᑦ. ᑕᐃᔅᓱᒪᓂ ᑕᑉᐹᓂ ᐊᓃᕐᓗᑕ, ᐊᓃᕋᑉᑕ, ᓂᕆᓪᓗᑕᓗ, ᓂᕆᑖᕋᑉᑕᓗ. ᑕᐃᒃᑯᓄᖓ ᒪᑭᑦᑕᖅᖢᖓ ᐅᓚᑉᓱᒃᑲᒐᐅᒻᒥᓗᒍ ᑕᐃᒪᓐᓇ. ᒪᑭᑦᑕᖅᖢᑕ ᐅᓚᑉᓱᒃᑲᒐᐅᓗᐊᓗᒍ ᓂᕆᒃᑲᒐᐅᓗᐊᓗᒍ ᑕᑉᐹᓂ. ᐊᕗᖓ ᐅᖓᓯᒃᑐᒧᑦ ᐊᐅᓪᓛᓚᐃᑦᑐᑎᒍᑦ ᑐᓂᙳᐃᖅᑐᖅᑕᖅᑎᑕᐅᓇᓯᐊᖅᖢᑕ ᐃᓅᓯᖅᑯᑦ ᐃᑲᔪᖅᐹᓪᓚᕋᓯᐊᖅᖢᑎᒍ ᐅᕙᑉᑎᓐᓂᒃ ᑕᐃᒪᓐᓇ. ᐅᕙᖓ ᓄᑲᖅᖠᑦᑑᓗᒐᓚᖅᖢᖓ ᑖᒃᑯᓄᖓ ᐅᓚᑉᓱᖃᑎᒋᖃᑦᑕᒃᑲᒻᒥᒃ ᐃᒪᓐᓇᑦᑕᐅᖅ ᐱᓱᒃᓴᕆᑦᑎᐊᙱᓪᓗᖓᓗ ᑕᕐᓇᐃᑦᑐᐊᓘᓐᓂᕐᒧᑦ. ᑖᒃᑯᓄᖓ ᐃᓄᑐᖃᕙᓪᓚᐅᙱᑦᑐᖅ ᓄᓇᕗᓕᓪᓗᒍ ᑕᐃᒃᑯᐊ ᖁᔭᒋᓐᓂᒃ ᐃᓚᐅᔪᒪᒧᑦ ᐃᓚᐅᔪᖕᓇᖅᑐᖅᑕᐅᖃᑦᑕᓕᖅᑑᒐᓗᐃᑦ. ᐅᕙᒍᓪᓕ ᐃᑭᑦᑐᓪᓘᓗᑕ ᐃᑭᑦᑑᖃᑦᑕᖅᑐᒐᓛᖅᑐᒍᑦ ᐃᓛᓐᓂ ᑕᓪᓕᒪᓈᒪᖃᑦᑕᖅᑐᒍᑦ. ᖄᖏᐅᒪᖃᑦᑕᖅᑖᓘᒻᒪᑕ ᑕᕝᕙᓂ ᐅᓚᑉᑎᖃᑦᑕᖅᑐᑎᒍᑦ. ᑕᐃᒪᓐᓇ ᓵᕕᑦᓯᓗᑕ ᐅᓚᑉᑎᒃᑲᒐᐅᖃᑦᑕᖅᑕᓚᐅᖅᑕ ᐊᐃᓵᖃᕐᓂᒃ ᐃᒡᓗ ᑐᓂᙳᓇᐃᒃᑭᐸᓗᐊᖃᑦᑕᒪ ᐃᒡᓗᒦᖏᓐᓇᕋᓗᐊᖃᕐᓂᒃ ᐊᐃᓵᓄᙵᖅᖢᓂ ᑐᓂᙳᓇᕈᐃᕐᓗᐊᖃᑦᑕᖅᑐᖅ. ᓂᐅᕕᕐᕕᒐᓗᖕᓂᓪᓗ ᑯᐊᐸᖕᒥᐅᑕᕋᓗᖕᓂᓪᓗ ᑕᐃᑉᑯᐊᑦ ᐊᑐᖅᓯᒪᓘᒐᓗᐃᑦ ᐱᖁᑎᓐᓂ ᑕᐃᑉᑯᐊᑦ ᖃᑯᑎᒃᑯᐊ ᐊᓐᓄᕌᓂᒃ ᓵᕕᑦᓯᑕᐃᓐᓇᖅᐸᒃᑐᑦ ᐅᕙᖓᓪᓗ ᐱᖁᑎᕋᓗᓐᓄᐊᕐᓂᒃ ᖃᓄᕆᑦᑐᕋᓗᓐᓄᐊᕐᓂᒃ ᐊᑐᙱᑕᒻᒥᒃ ᑕᐃᑉᑯᓂᖓ. ᓵᕕᑦᓯᓐᓈᕋᓱᐊᖃᑕᐅᓪᓗᖓ ᑖᓐᓇ ᐱᕙᒃᑐᖓ. ᐃᓛᓐᓂ ᓵᕕᑦᓯᑦᓯᐊᕈᒪᓐᓇᕐᓗᐊᖃᑦᑕᖅᑑᒐᓗᐊᖅ ᓄᒡᓗᒐᖅᑯᓪᓗ ᐃᓛᓐᓂ ᐱᒃᑲᐅᓗᓐᓅᖃᑦᑕᕐᒪᑕ, ᖁᔭᓇᕐᓗᐊᖃᑦᑕᕐᒪᑕ. ᐱᖁᑎᒋᓐᓇᒋᑦ ᓄᒡᓗᒃᖢᒋᑦ ᐱᒃᑲᐅᓪᓗᐊᖅ ᑕᐃᑉᑯᐊ ᐃᓅᕐᓗᓂ. ᑕᐃᓱᒪ ᖃᑉᓗᓈᓪᓗ ᐊᕐᓇᖅᑳᒃᓴᔮᓐᓄᑦ ᖁᕐᓗᖅᑐᕐᒥᐅᑕᕕᓂᓐᓄᑦ ᑕᐃᓱᒪ ᐃᓱᒪᓕᕆᓕᖅᑕᐅᓗᓐᓄᑦ ᑕᐃᓱᒪ, ᑕᐃᓱᒪ ᑕᐃᒪ ᐊᐅᓪᓚᖅᑎᒋᐊᖅᑐᖅᐸᓗᒃᑖ ᐃᓄᑐᖃᕐᓂᒃ, ᐃᓄᑐᖃᐃᑦ ᐊᑉᑯᐊᑦ ᑖᕙᓂᕐᒥᐅᑦ ᑕᕐᓇᐃᓕᐅᖅᑕᓗᐊᖃᑦᑕᓕᖅᑲᒻᒦᒻᒪᑕ ᐅᖅᓱᖅᑑᕐᒥᐅᑦ ᑕᐃᒃᑲ ᑕᕐᓇᐃᓕᐅᖃᑦᑕᓕᖅᑲᒻᒦᒻᒪᑕ. ᑖᒻᓇ ᓯᕗᓪᓕᑦᑎᐅᓗᓂ ᑕᕐᓇᐃᓕᐅᖅᑎᑦᓯᒐᙳᖅᑐᕕᓂᖅ ᐅᑯᐊᕋ ᐃᓕᓴᐱᒃ ᑖᒻᓇ ᐃᓕᓴᐱᖕᓄᓗᐊᔪᖅ ᑕᐃᑭᙵ. ᑕᕐᓇᐃᓕᐅᖅᑎᑦᓯᖃᑦᑕᓕᒻᒪᑦ. ᑕᐃᓴᑉᑯᐊᕋᓕ ᐱᖓᓲᕐᕙᒃᖢᑎᒡᓕ ᐃᓛᓐᓂ ᐃᓛ ᐃᓗᒪᓗᕆᓐᓈᕗᓱᑎᒃ ᑕᐃᒃᑯᐊ ᐅᓚᑉᑎᒃᑲᐃᖃᑦᑕᖅᑐᑦ. ᐊᑕᐅᓰᓐᓇᐅᑲᓪᓗᒃᑲᓗᐊᖃᕐᓂᖅ ᖃᑉᓯᖅᖢᓂᑭᐊᖅ. ᑕᕝᕙᓕ ᐱᖓᓲᕐᓗᑎᒃ ᑖᓐᓇ ᐱᓕᖃᑦᑕᕐᒥᔪᑦ. ᑕᐃᒪᓐᓇᓗ ᐃᓚᒌᑦᑎᑕᐅᖃᑦᑕᖅᑐᑦ ᑖᓐᓇ ᐃᓕᖅᑯᑖᓕᕌᖓᑉᑕ. ᓈᒻᒪᙱᑦᑕᕌᖓᑉᑕ ᑖᑉᑯᐊ ᐅᓚᑉᑎᒃᑲᐃᓗᒐᓕ ᐃᓚᓕᐅᑎᒃ ᑖᓐᓇ ᐱᖃᑦᑕᖅ. ᑕᕐᓇᐃᓕᐅᖃᑕᐅᖃᑦᑕᖅᑐᑦ. ᐊᐅᓚᓕᒫᖅ ᑕᕐᓇᐃᓕᐅᕋᑉᑕ. ᑖᓐᓇ ᐅᕙᒍᓪᓕ ᐅᓚᑉᑎᔪᒪᐃᓐᓇᕋᑉᑕ, ᑕᕐᓇᐃᓕᐅᖃᑦᑕᕈᒪᐃᓐᓇᕋᑉᑕ. ᑖᑉᑯᐊᑦᑕᐅᖅ, ᑖᑉᑯᐊ ᐅᓚᑉᑎᒃᑲᐃᖃᑦᑕᖅᑐᑦ ᐅᓂᖁᓐᓇᙱᓪᓗᐊᖅᑐᑦ. ᐅᓂᒃᖢᑎᒃ ᐃᖅᑲᓇᖅᑐᐸᓗᐊᖃᑦᑕᕐᒪᑕ ᑕᐃᒃᑯᐊ ᐱᓇᓱᐊᖅᑎᐅᓕᖅᖢᑎᒃ. ᐃᑲᔪᖅᑐᓇᓴᖅ ᑕᐃᒃᑯᐊ ᐅᓂᒑᖓᒥᒃ ᐃᖅᑲᓇᕐᓗᐊᖃᑦᑕᕐᒪᑕ. ᐅᓂᖁᓐᓇᙱᓪᓗᐊᖅᑐᑦ. ᑕᕐᓇᐃᓕᐅᖃᑦᑕᖁᐃᓐᓇᕐᓇᖅᑐᑦ ᐅᑭᐅᓕᒫᖅ, ᐊᐅᓚᓕᒫᖅ, ᐅᐱᙶᓕᒫᖅ, ᑕᕐᓇᐃᓕᐅᖃᑦᑕᖁᓗᒋᑦ ᐃᓱᒪᓐᓇᕐᓗᐊᖅᑐᑦ. ᐃᓛ ᐊᒡᓚᖅᓯᖃᑦᑕᖅᑐᑦ. ᑕᐃᒃᑯᐊ ᓂᕿᖃᕐᓂᓐᓄᐊᖏᑦ ᐃᓛᑎᒍᑦ ᐊᔪᖅᑕᑉᑎᓐᓂᒃ ᐊᒡᓚᖅᓯᓕᕌᖓᒥᒃ ᖁᔭᓇᕐᓗᐊᖃᑦᑕᖅᑐᑦ, ᑕᐃᒪᓐᓇ ᐊᕕᒃᑐᖅᓯᒪᑎᓪᓗᒋᑦ. ᑲᑎᓪᓗᑕᕗᑦ ᓂᕆᓕᕌᖓᑉᑎᒍ. ᑕᑉᑕ ᐊᕿᐊᑦᑐᕐᓗᑕ ᑕᐃᒪ ᓂᕆᑦᓯᐊᖃᑦᑕᕋᑉᑕ ᖁᔭᓇᕐᓗᐊᖃᑦᑕᖅᑐᑦ. ᓂᕿᑦᓯᐊᕙᐃᑦ ᑕᐃᒃᑯᐊ ᓂᕿᒻᒪᕇᑦ ᑐᒃᑐᓪᓘᓐᓃᑦ, ᓇᑦᓯᕐᓘᓐᓃᑦ, ᐃᖃᓗᒡᓘᓐᓃᑦ, ᐃᒃᓱᒧᑦ ᖃᓚᓯᒪᓗᓂ, ᓂᕿᑦᓯᐊᕈᓐᓇᖅᓴᐸᓇᓗ ᑕᐃᒃᑯᐊ, ᑕᐃᒃᑯᐊ ᑭᐱᙳᒋᓪᓗᐊᖃᑦᑕᖅᑕᒃᑲ ᑏᓪᓘᓐᓃᑦ. ᓯᓚᒥ ᑏᓕᐅᖅᓯᒪᓗ ᒪᒪᕐᓂᖅᓴᓗ ᐃᒡᓗᒥ, ᓯᓚᒥ ᑏᓕᐅᖅᓯᒪᓗᒻᒥᐅᙵᓂᒃ. ᓂᕿᑕᒪᕐᒥᒃ ᓄᓇᓱᖕᓂᓗᑎᒃ ᓂᕿᑦᓯᐊᕈᓗᐸᓗᐊᖃᑦᑕᕐᒪᑕ. ᑕᐃᒃᑯᐊ ᐱᑦᓯᐊᕈᓪᓗᐊᖅᑐᑦ ᑕᐃᒪ ᓯᓚᒥ ᖃᓚᓯᒪᓗ ᓂᕿᑦᓯᐊᕙᔪᓐᓇᖅᐹᖅ ᑕᐃᒃᑯᐊ ᐅᕙᒻᓄᓪᓕ. ᑕᐃᒪ ᐃᖏᕐᕋᐃᓐᓇᖁᓐᓇᖅᑐᐸᓗ ᑖᕗᖓ, ᑖᕗᖓ ᐃᓅᓯᓕᒫᑦᓯᓐᓄᑦ. ᑖᓐᓇ ᐅᓚᑉᑎᖃᑦᑕᖁᓐᓇᖅᑐᑦ ᐃᓂᕐᓄᑐᖃᖅᖢᓪᓕ ᑕᐃᒃᑯᐊ ᑐᓂᙳᐊᔭᖅᖢᑎᓪᓕ ᑖᓐᓇ ᐱᓗᐊᓘᒻᒪᑕ. ᐃᒡᓗᙳᐃᕐᓗᐊᕋᒪ ᖁᔭᓇᖅᑐᕌᓗᒃ. I was trying to start it. It almost didn't start. Oh, no, really? Yeah. Pepe. Pepe. Upa. Upa. Yum, yum. ᑖᒃᑯᐊ ᑕᓗᕐᔪᐊᕐᒥᐅᑦ ᖁᔭᓐᓇᒦᖅᑕᕗᑦ ᐊᕐᓕᓕᐅᕈᓐᓇᓚᐅᕋᑉᑎᒍ, ᐅᕙᖓ Rachel ᑑᑕᓕᒃ ᑕᓗᕐᔪᐊᓂ. ᓄᖅᑲᕐᕕᒃᓴᑉᑎᓄᑦ ᑎᑭᐅᔾᔭᐅᕌᓂᖕᒥᒐᑉᑕ, ᑖᒃᑯᐊ ᑕᑯᒃᓴᐅᓵᖅᑲᐅᔪᑦ ᕿᒪᐃᕕᒃᑯᑦ ᖃᓄᐃᙱᑕᒃᓴᕆᒐᓗᐊᖅᐸᓯᐅᒃ. ᑕᑯᒃᓴᐅᕕᒃᓴᖃᓕᕐᒥᒍᑉᑕ ᓇᓪᓕᕐᒥᒃᐸᑦ ᑕᑲᔪᒫᕆᕗᒍᑦ. ᐅᕙᖓ ᓕᐅᓴᑉᑯᑦ ᑲᖏᖅᖠᓂᕐᒥ. ᑕᕝᕙᐅᕗᓯ.